ꓔꓯ ꓟ ꓫꓵꓸ ꓙꓰ ꓕꓲ ꓒꓱ ꓝꓲꓸ ꓑꓶ ꓡꓶꓽ ꓟꓲ ꓗꓪ ꓙꓲ ꓚꓪ ꓟ ꓥꓳ꓿ ꓚꓵ ꓚꓵ ꓙꓳˍ ꓡꓰ ꓟ ꓙꓽ ꓟꓶ꓿ ꓕꓱ ꓡꓱ ꓫꓵꓽ ꓫꓵꓸ ꓑꓶ ꓡꓶꓽ ꓟꓲ ꓡ ꓓꓽ ꓬꓰ ꓟ ꓡꓲ ꓕꓱ ꓟ ꓥꓪ ꓡ ꓢ ꓛꓲ ꓑꓳꓹ ꓓ ꓧꓶ ꓤ ꓦꓲ ꓥ ꓟꓲ ꓠꓴ ꓛꓱꓽ ꓟ ꓠꓽ ꓥꓪ ꓡ ꓢ ꓛꓲ ꓡꓰ ꓐꓯ ꓓꓴ ꓟ ꓔꓲ ꓫꓵꓽ ꓟ ꓥꓳ꓿ ꓥꓪ ꓡ ꓢ ꓛꓲ ꓗꓹ ꓛꓲ ꓟ ꓟꓶ ꓡ ꓮꓸ ꓙꓵ ꓡꓳ ꓔꓯ ꓟꓳꓻ ꓪ ꓔꓲ ꓑ ꓠꓽ ꓟꓶ ꓡ ꓢꓯꓼ ꓟ ꓐꓯ ꓙ ꓡꓰ ꓟ ꓪꓴꓸ ꓔꓲ ꓠꓬꓲꓽ ꓗꓯ ꓖꓰ ꓠ ꓔꓳꓸ ꓬꓲ ꓢꓴ ꓥ ꓕꓱ ꓗꓪ ꓙꓳ ꓠꓯ ꓟꓶ ꓡ ꓟ ꓗꓪ ꓫꓱꓸ ꓖꓬ ꓠꓴ ꓟ ꓥꓳ꓿ ꓚꓬ ꓚꓱꓹ ꓟ ꓠꓽ ꓕꓯ ꓕꓯ ꓪꓴꓽ ꓫꓵꓽ ꓞꓳ ꓤ ꓐꓱ ꓶ ꓟꓽ ꓥ꓿ ꓮ ꓔꓲ ꓔꓲ ꓙꓳ ꓗꓴꓸ ꓔ ꓢꓴ ꓐꓱ ꓶ ꓠꓽ ꓟꓽ ꓥ ꓟ ꓕꓯ ꓟ ꓕꓱ ꓟ ꓠꓯ ꓒ ꓫꓱꓸ ꓕꓱ ꓕꓽ ꓡ ꓛꓲ ꓧꓪ ꓢꓴ ꓬꓲꓼ ꓔ ꓔꓶꓸ ꓥ ꓪ꓿ ꓦ ꓐꓯꓹ ꓟ ꓬꓲꓼ ꓔ ꓢꓲ ꓠꓬꓲ ꓡ ꓛꓲ ꓧꓪ ꓗꓽ ꓤ ꓕꓲ ꓡꓰ ꓗꓳꓹ ꓬꓲꓼ ꓓꓴ ꓟꓴꓽ ꓗꓪ ꓡ ꓚꓬꓹ ꓤ ꓓꓳ ꓗꓽ ꓤ ꓕꓲ ꓗꓳꓹ ꓬꓲꓼ ꓗꓪ ꓓꓳ ꓫꓵꓽ ꓥ ꓪ꓿ ꓕꓱ ꓟ ꓠꓯ ꓟꓶꓽ ꓡ ꓫꓱꓸ ꓕꓱ ꓕꓽ ꓡ ꓛꓲ ꓧꓪ ꓒ ꓬꓲꓼ ꓔ ꓓꓰꓺ ꓟ ꓥ ꓪ ꓕꓲ ꓟ ꓥꓳ꓿ ꓮ ꓗꓪ ꓙꓳ ꓙꓳ ꓐꓳ ꓫꓱꓸ ꓖꓰ ꓕꓽ ꓠꓽ ꓠꓴ ꓪꓽ ꓜꓴ ꓟꓳꓻ ꓓꓴ ꓟ ꓡꓰ ꓥꓳ ꓟ ꓔꓲ ꓗꓪ ꓠꓽ ꓣꓳ ꓟꓴꓽ ꓣꓳ ꓡꓳ ꓟꓶꓽ ꓡ ꓡꓳ ꓟ ꓔꓲ ꓡꓰ ꓥꓳ ꓔꓲ ꓠꓴ ꓪꓽ ꓜꓴ ꓟꓳꓻ ꓓꓴ ꓟ ꓡꓰ ꓗꓳ ꓟ ꓠꓽ ꓠꓲ ꓡ ꓛꓲ ꓗꓽ ꓓꓴ ꓬꓲ ꓗꓹ ꓟ ꓥ ꓪ꓿ ꓔꓲ ꓡ ꓛꓲ ꓙꓲꓼ ꓗꓹ ꓟ ꓔꓲ ꓔꓳꓹ ꓦꓴ ꓫꓵꓽ ꓗꓪ ꓡ ꓛꓲ ꓙꓲꓼ ꓗꓹ ꓟ ꓔꓳꓹ ꓦ ꓐꓷ ꓦꓲ ꓠꓽ ꓠꓲ ꓝꓮꓲ ꓗꓹ ꓛꓲ ꓓꓴ ꓪ ꓥꓳ꓿ ꓮ ꓡꓲ ꓔ ꓐꓯ ꓓꓽ ꓟꓶꓽ ꓡ ꓘꓶꓽ ꓟ ꓗꓪ ꓟꓶꓽ ꓡ ꓢꓯꓼ ꓠ ꓠꓹ ꓗꓽ ꓢꓲ ꓠꓲ ꓞꓲ ꓔꓯ ꓗꓳꓹ ꓬꓲꓼ ꓗꓹ ꓓꓴ ꓠꓲꓹ ꓘꓪ ꓫꓵ ꓗꓹ ꓓꓴ ꓣꓳ ꓟꓴꓽ ꓣꓳ ꓡꓳ ꓣꓳ ꓮꓸ ꓙꓬ ꓡꓳ ꓣꓳ ꓗꓳ ꓥ ꓪ꓿ ꓢꓳ ꓡ ꓡꓰ ꓔꓯ ꓢꓲ ꓩꓴ ꓚꓳ ꓐꓯ ꓖꓯ ꓠꓬ ꓗꓹ ꓛꓲ ꓠꓲꓹ ꓘꓪ ꓫꓵ ꓓꓴ ꓔꓲ ꓥꓳ꓿ ꓕꓱ ꓟꓶ ꓡ ꓟ ꓡ ꓛꓲ ꓓꓰ ꓛꓳ ꓡꓳ ꓬ ꓥꓪ ꓪ ꓥꓪ ꓟ ꓪ ꓟꓳ ꓥꓪ ꓟ ꓪ꓿ ꓮ ꓠꓬꓲ ꓗꓹ ꓛꓲ ꓠ ꓠꓬꓲ ꓗꓹ ꓓ꓿ ꓮ ꓙꓰ ꓪ ꓗꓪ ꓢ ꓓ ꓥ꓿ ꓕꓱ ꓗꓪ ꓚꓬꓴ ꓚ ꓠꓬꓲ ꓟ ꓮ ꓠꓬꓲ ꓦꓬꓼ ꓡꓳꓸ ꓡꓳ ꓐꓯ ꓠꓬ ꓮ ꓠꓬꓲ ꓟ ꓓꓶꓽ ꓢꓰꓽ ꓪ꓿ ꓞꓲ ꓠꓬꓲ ꓡ ꓛꓲ ꓪ ꓘꓶꓸ ꓟꓴ ꓠ ꓙꓱꓽ ꓐꓯ ꓚꓪ ꓡꓰ ꓡꓰ꓿ ꓢꓲ ꓗꓳ ꓗꓳ ꓟ ꓖꓶ ꓫꓵꓽ ꓬꓲ ꓦ ꓠꓴ ꓟ ꓡꓰ ꓮ ꓡꓲ ꓟ ꓬꓲ ꓦ ꓬꓰ꓿ ꓠꓴ ꓪꓽ ꓠꓬ ꓮ ꓡꓲ ꓘꓹ ꓙꓳ꓿ ꓮ ꓡꓲ ꓘꓹ ꓙꓳ ꓥ꓿ ꓙꓱ ꓦꓲ ꓠꓽ ꓔꓶ ꓡꓰ ꓟ ꓠꓲ ꓑꓮꓲ ꓟ ꓗꓪ ꓙꓳ ꓡ ꓛꓲ ꓗ ꓦ ꓠꓴ ꓟ ꓥ ꓪ꓿ ꓡ ꓛꓲ ꓟ ꓟꓴ ꓙꓱ ꓕꓲ ꓡ ꓕꓽ ꓚꓳ ꓐꓳ ꓞꓰꓻ ꓡ ꓓꓴ ꓟ ꓠꓽ ꓠꓲ ꓮ ꓗꓪ ꓞꓰꓻ ꓓꓴ ꓡ ꓓꓴ ꓥ ꓐꓯ ꓕꓽ ꓕꓱ ꓗꓪ ꓕꓱ ꓟ ꓗꓪ ꓞꓰꓻ ꓓꓴ ꓡ ꓓꓴ ꓥ ꓪ꓿ ꓮ ꓕꓯ ꓕꓱ ꓗꓪ ꓖꓳ ꓗꓹ ꓠꓬꓲ ꓓꓰ ꓖꓽ ꓪꓴ ꓬꓲ ꓚꓬ ꓓꓰ ꓙꓱ ꓡ ꓐꓯ ꓗꓳ ꓗꓳ ꓐ ꓠꓽ ꓠꓲ ꓬꓲ ꓞꓰꓻ ꓓꓰ ꓟ ꓙꓳ꓿ ꓮ ꓕꓯ ꓠꓬꓲ ꓟꓬꓲ ꓕꓶꓽ ꓟ ꓖꓶ ꓠꓬ ꓮ ꓡꓲ ꓟꓽ ꓬꓲ ꓢꓯꓼ ꓕꓳ ꓢꓲ ꓠꓲ ꓲ-ꓙꓲ-ꓠꓲ-ꓬ ꓟꓽ ꓐ ꓐ ꓔꓯ ꓗꓪ ꓟꓶ ꓡ ꓫꓵꓸ ꓓꓰ ꓢꓴ ꓠꓲ ꓬꓲ ꓦꓳ ꓫꓵꓽ ꓥ ꓪ꓿ ꓡ ꓛꓲ ꓥ ꓢꓴ ꓔꓲ ꓢꓴ ꓠꓽ ꓠꓯ ꓕꓱ ꓡꓰ ꓦꓲ ꓙꓱ ꓤ ꓫꓬꓹ ꓗꓽ ꓢꓲ ꓠꓬꓲ ꓗꓹ ꓠꓬꓲ ꓥ ꓐꓯ ꓓꓴ ꓟ꓿ ꓕꓱ ꓟ ꓠꓽ ꓠꓲ ꓡ ꓛꓲ ꓥ ꓓꓰ ꓢ ꓓꓰ ꓟ ꓥ ꓪ ꓟꓶ ꓡ ꓣꓳ ꓮꓸ ꓙꓵ ꓡꓳ ꓣꓳ ꓪꓽ ꓚꓵ ꓣꓳ ꓟꓴ ꓮ ꓕꓯ ꓔ ꓛꓲ ꓢꓴ ꓗꓪ ꓛꓲ ꓪ ꓕꓲ ꓔ ꓡ ꓛꓲ ꓟ ꓮ ꓠꓬꓲ ꓧꓶꓸ ꓖꓳ ꓡ ꓪ ꓗꓪ ꓮ ꓠꓬꓲ ꓪ ꓪ꓿ ꓢ ꓞꓲ ꓟ ꓮꓲ ꓗꓷ ꓢꓲ ꓗ ꓙꓱ ꓡ ꓔ ꓡꓰ ꓮ ꓡꓲ ꓙꓱ ꓡ ꓐ꓿ ꓥꓳ ꓥꓳ ꓥꓳ꓿ ꓮ ꓠꓬꓲ ꓗꓹ ꓛꓲ ꓫꓵꓽ ꓟꓴꓽ ꓖꓯ ꓕꓲ ꓟ ꓠꓽ ꓠꓲ civil engineer ꓟꓽ ꓐ ꓐ ꓫꓬꓹ ꓜꓰ ꓦꓴ ꓫꓵꓽ ꓥ ꓪ꓿ ꓪ ꓚꓴ ꓟ ꓕꓱ ꓡꓱ ꓠꓬꓲꓽ ꓕꓶꓻ ꓙꓳ ꓟꓲꓽ ꓪ ꓞꓳ ꓖꓰ ꓠ ꓕꓱ ꓡꓱ ꓬꓲ ꓦ ꓥ꓿ ꓗꓳꓸ ꓟ ꓖꓶ ꓗꓳꓸ ꓡꓰ ꓕꓲ ꓕꓶꓻ ꓥꓳ ꓪꓴꓸ ꓡꓰ ꓪꓴꓸ ꓡꓰ꓿ ꓔꓯ ꓟ ꓗꓪ ꓓꓵꓽ ꓑꓱꓸ ꓟ ꓔꓶꓸ ꓓꓴ ꓬꓰ ꓦꓴ ꓫꓵꓽ ꓥ ꓪ꓿ ꓒꓯꓽ ꓔꓳꓹ ꓛꓵꓽ ꓕꓽ ꓬꓰ ꓪ ꓡꓰ ꓚꓵꓹ ꓤꓲ ꓠꓲ ꓠꓬ ꓐꓳ ꓫꓴꓹ ꓖꓰ ꓠ ꓪꓴꓸ ꓡꓰ ꓚꓰꓼ ꓦ ꓐꓷ꓿ ꓮꓽ ꓘꓶꓸ ꓚꓰꓼ ꓜꓯꓻ ꓗꓴꓸ ꓓꓳ ꓫꓵꓽ ꓘꓰ-ꓕꓲ ꓟꓬꓲ ꓙꓳ ꓫꓵꓽ ꓞꓳ ꓤ ꓥ ꓐꓷ꓿ ꓟꓶ ꓡ ꓬꓲ ꓙꓬ ꓘꓶꓽ ꓗꓪ ꓡ ꓛꓲ ꓥ ꓓꓰ ꓗꓪ ꓥ ꓪ꓿ ꓠꓲꓹ ꓛꓵꓽ ꓛꓵꓽ ꓟ ꓗꓳ ꓟꓴꓽ ꓒꓴ ꓡꓳ ꓒꓴ ꓙꓳˍ ꓟ ꓡꓳ ꓚꓱꓸ ꓡꓱꓸ ꓙꓳˍ ꓟ ꓟꓶ ꓡ ꓬꓲ ꓙꓬ ꓘꓶꓽ ꓥ ꓪ꓿ ꓔꓲ ꓔꓲ ꓜꓴ ꓟ ꓠꓬ ꓡ ꓛꓲ ꓥ ꓠꓬꓲ ꓢꓴ ꓟ ꓥ ꓪ꓿ ꓔꓲ ꓜꓴ ꓟ ꓠꓽ ꓠꓲ ꓡ ꓛꓲ ꓟ ꓟꓽ ꓪꓽ ꓢꓲ ꓠꓲꓹ ꓟ ꓫꓸ ꓢꓲ ꓠꓲ ꓠꓲꓹ ꓟ ꓐꓶꓽ ꓬꓰ ꓐꓶꓽ ꓡꓰ ꓔ ꓢꓴ ꓔꓲ ꓜꓴ ꓟ ꓥ ꓪ꓿ ꓡ ꓡꓰ ꓟꓽ ꓥ ꓠꓬꓲ ꓡꓰ ꓟꓽ ꓥ꓿ ꓮ ꓠꓯ ꓡ ꓛꓲ ꓥ ꓓꓰ ꓗꓪ ꓕꓲ ꓧꓶꓸ ꓛꓲ ꓪ꓿ ꓟꓴꓽ ꓓꓶ ꓠꓶ ꓞꓳ ꓤ ꓟ ꓠꓬꓲ ꓐꓴ ꓫꓵꓽ ꓔꓲ ꓟꓲ ꓦꓬꓼ ꓟ ꓠꓯ ꓡꓯꓼ ꓖꓴ ꓐꓷ꓿ ꓕꓲ ꓐꓱ ꓠꓽ ꓠꓲ ꓶꓻ ꓡꓯꓼ ꓖꓶ ꓙꓱ ꓐ ꓥ꓿ ꓪꓴꓸ ꓐꓯ ꓖꓶ ꓠꓲ ꓔꓲ ꓗꓪ ꓛꓲ ꓡ ꓔ ꓮ ꓠꓬꓲ ꓶꓻ ꓡꓯꓼ ꓙꓱ ꓡꓰ ꓙꓱ ꓢꓯꓼ ꓔꓲ ꓥꓳ꓿ ꓮꓽ ꓘꓶꓸ ꓗꓹ ꓛꓲ ꓫꓵꓽ ꓟꓴꓽ ꓥ ꓐꓷ ꓥ꓿ ꓡ ꓛꓲ ꓥ ꓓꓰ ꓗꓪ ꓕꓲ ꓧꓶꓸ ꓚꓳ ꓛꓲ ꓪ ꓐꓯ ꓓꓴ ꓟ ꓧꓪ ꓧꓪ꓿ ꓮ ꓬꓹ ꓟꓴ ꓓꓶꓽ ꓓꓴ ꓟ ꓓꓯꓽ ꓢ ꓫꓸ ꓔ ꓥ꓿ ꓮꓽ ꓔꓳ ꓓꓶꓽ ꓪ ꓟꓽ ꓓ꓿ ꓙꓲ ꓙꓲ ꓔꓲ ꓫꓸ ꓓꓳ ꓫꓵꓽ ꓟꓲꓽ ꓕꓲ ꓟ ꓬꓲ ꓖꓶ ꓢꓯꓼ ꓟ ꓟ ꓔꓲ ꓮ ꓐꓴ ꓫꓬꓼ ꓠꓲ ꓕꓲ ꓕꓶꓻ ꓖꓳ ꓐꓳ ꓙꓲ ꓖꓬ ꓟ ꓙꓲ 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 ꓐꓴ ꓟ ꓮ ꓑ ꓙꓲ ꓡ ꓔꓲ ꓬꓳ꓿ ꓮ ꓠꓬꓲ ꓥ ꓟꓳ ꓪ ꓕꓲ ꓐꓹ ꓪ ꓢꓯꓼ ꓪ ꓐꓯ ꓢ ꓦ ꓪꓴ ꓟ ꓠꓴ꓿ꓡ ꓛꓲ ꓙꓱꓼ ꓓꓳ ꓢꓲ ꓡꓽ ꓬꓰ ꓠꓴ ꓬꓲ ꓚꓱꓽ ꓟ ꓥ ꓪ꓿ ꓔꓲ ꓑꓸ ꓠꓽ ꓔꓲ ꓗꓪ ꓙꓳ ꓟꓶ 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 ꓡ ꓫꓵꓸ ꓓꓰ ꓓꓶ ꓡꓯꓼ ꓠ ꓔ ꓥ꓿